ꓕꓲ ꓟ ꓠꓬ ꓟꓶ ꓕꓲ ꓟ ꓟ ꓥ ꓪ꓿ ꓮ ꓪꓴꓸ ꓓꓳ ꓠ ꓔ ꓥ꓿ ꓮ ꓪꓴꓸ ꓓꓳ ꓓꓳ ꓞꓲ ꓡꓰ ꓥ ꓐꓯ꓿ ꓠꓲ ꓟꓯꓸ ꓟ ꓓꓳ ꓞꓲ ꓥ ꓕ ꓟꓳ ꓕ ꓡꓳ ꓓꓰ ꓙꓳ꓿ ꓮ ꓐꓴ ꓪꓴꓸ ꓐꓯ ꓠ ꓠꓹ ꓥ ꓪꓴꓸ ꓗꓷ ꓬꓲ ꓟ ꓐꓯ ꓔꓯ ꓡꓰ ꓮ ꓪꓴꓸ ꓤ ꓦ ꓠꓲ꓿ ꓔꓯ ꓡꓰ ꓔꓯ ꓡꓰ ꓮ ꓐꓴ ꓟꓳꓸ ꓡꓰ ꓐꓴ ꓔꓯ ꓣꓳ ꓧꓳ ꓓꓰ ꓣꓳ ꓮ ꓡꓯ꓿ ꓟꓽ ꓧꓳ ꓓꓴ ꓙꓳ ꓢꓴ ꓪꓽ ꓗꓷ ꓢꓴ꓿ ꓔꓯ ꓧꓳ ꓓꓻ ꓧꓳ ꓓꓻ ꓧꓳ ꓪ ꓣꓳ ꓡꓰ ꓡꓰ ꓣꓳ꓿ ꓕꓲ ꓟ ꓔꓯ ꓢꓰꓽ ꓜꓲ꓿ ꓮ ꓡꓯ ꓕꓲ ꓟ ꓔꓯ ꓢꓰꓽ ꓜꓲ ꓕꓲ ꓟ ꓥ ꓡꓰ꓿ ꓮ ꓡꓯ ꓮ ꓡꓯ ꓮ ꓡꓯ ꓕꓲ ꓣꓳ꓿ ꓪꓴꓸ ꓔꓯ ꓥ ꓢꓲ ꓒ ꓡꓰ ꓕꓽ ꓬꓰ ꓐꓰ ꓥ ꓕꓲ ꓑ ꓙꓽ ꓟꓳ ꓙꓲ ꓕꓱ꓿ ꓮ ꓢꓲ ꓑ ꓡꓰ ꓪꓴꓸ ꓤ ꓦ ꓐꓯ ꓕꓲ ꓫꓵꓽ ꓤ ꓥꓳ꓿ ꓮ ꓟꓶ ꓡꓰ ꓟꓽ ꓙꓳ ꓢ꓿ ꓟꓽ ꓛꓲ ꓥ ꓠꓬꓲ ꓤ꓿ ꓬꓲ ꓒ ꓖꓲ ꓢꓲ ꓧꓪ ꓡꓰ ꓕꓲ ꓟ ꓔꓯ ꓢꓲ ꓧꓪ ꓟꓶ ꓡ ꓥ꓿ ꓮ ꓐꓲ ꓜꓲ ꓪꓽ ꓪ ꓮ ꓐꓲ ꓧꓳꓹ ꓬꓲ ꓡꓰ꓿ ꓦ ꓦ꓿ ꓙꓽ ꓙꓲ ꓡꓰ ꓪ꓿ ꓙꓲ ꓙꓲ ꓡ꓿ ꓮ ꓠ ꓗꓹ ꓛꓲ ꓠꓲ ꓟꓽ ꓓ ꓟ ꓟꓬ ꓠꓬꓲ ꓧꓪ ꓪ ꓡꓯ ꓢꓯ꓿ꓕꓲ ꓧꓶ ꓔꓯ ꓪꓴꓸ ꓒ ꓠꓬꓲ ꓟ ꓔꓯ ꓥꓪ ꓡ ꓛꓴ ꓟ ꓠꓲ ꓜꓲ ꓜꓲ ꓐꓰ ꓢꓰ ꓓꓴ ꓥ꓿ ꓮ ꓗꓪ ꓚꓲ ꓠꓬꓲ ꓥ ꓢꓲ ꓮ ꓗꓪ ꓚꓲ ꓠꓬꓲ ꓥ꓿ ꓬꓲ ꓒꓴ ꓞꓲ ꓠꓬꓲ ꓔ ꓬꓲ ꓚꓲ ꓓꓴ ꓟ꓿ ꓕꓲ ꓠꓬꓲ ꓟ ꓕꓲ ꓜꓶꓽ ꓡꓰ ꓠꓬꓲ ꓪ ꓔ ꓟꓬ ꓑ ꓫꓵ ꓐꓰ ꓢꓰ ꓥ ꓡꓳ꓿ ꓧꓪ ꓢꓯ꓿ ꓮ ꓡꓳ ꓙꓳ ꓠꓬꓲ ꓣꓳ ꓕꓲ ꓟ ꓐꓴ ꓗꓳ ꓟꓲ ꓟꓲ ꓜꓳ ꓪꓳ ꓥ꓿ ꓗꓹ ꓓꓰ ꓜꓳ ꓪ ꓠꓯ꓿ ꓦ ꓦ ꓦ ꓦ꓿ ꓥ ꓜꓽ ꓔꓳ ꓟꓬꓱ꓿ ꓞꓲ ꓡ ꓞꓲ ꓡꓳ꓿ ꓞꓲ ꓡ ꓪ꓿ ꓬꓲ ꓟꓳ ꓢꓳ ꓖꓪ ꓪ꓿ ꓦꓲ ꓦꓲ ꓕꓲ ꓑ ꓠꓽ ꓬꓲ ꓟ ꓔꓬ ꓙꓲ ꓖꓳ ꓙ ꓪ ꓥꓳ ꓟ ꓪ꓿ ꓘꓰ ꓠꓹ ꓐꓰ ꓖꓶ ꓠꓽ ꓝꓲ ꓡꓰ ꓠꓽ ꓮ ꓟ ꓟ ꓐꓰ ꓖꓶ ꓠꓲ ꓟ ꓔꓬ ꓢꓳ ꓖꓳ ꓡꓰ꓿ ꓮ ꓠꓽ ꓟꓲ ꓗ ꓙ ꓪ ꓥꓳ ꓮ ꓪꓴꓸ ꓘꓶ ꓔꓯ ꓣꓳ ꓢꓲ ꓠꓲ ꓠꓴ ꓔꓯ ꓗꓷ ꓠꓲ ꓢꓲ ꓗꓪ ꓙꓽ ꓞꓲ ꓓꓴ ꓥꓳ ꓮ ꓪꓴꓸ ꓠꓲ ꓗ ꓙꓽ ꓞꓲ ꓓꓴ ꓥꓳ ꓠꓴ ꓔꓯ ꓠꓲ ꓮ ꓪꓴꓸ ꓘꓶ ꓔꓯ ꓙꓽ ꓢꓲ ꓠꓲ ꓠꓴ ꓔꓯ ꓗꓷ ꓠꓲ ꓢꓲ ꓗꓪ ꓙꓽ ꓞꓲ ꓓꓴ ꓥꓳ ꓮ ꓕꓽ ꓢꓲ ꓠꓲ ꓮ ꓙꓲ ꓢꓯꓼ ꓓꓴ ꓥ ꓐꓰ ꓓꓴ ꓟ ꓮ ꓠꓳ ꓘꓳ ꓐꓱ ꓗꓷ ꓞꓲ ꓠꓬꓲ ꓡꓰ ꓗꓹ ꓪ꓿ ꓠꓴ ꓟꓶ ꓙꓰ ꓗꓪ ꓛꓬ ꓡꓰ ꓗꓹ ꓛꓲ ꓠꓽ ꓠꓴ ꓠꓽ ꓠꓲ ꓟꓬ ꓮ ꓠꓳ ꓠꓴ ꓕꓳ ꓟꓶ ꓥꓪ ꓟꓶ ꓠꓽ ꓘꓳ ꓙꓰ ꓠꓽ꓿ ꓪꓴꓸ ꓚꓬ ꓡꓰ ꓞꓲ ꓠꓬꓲ ꓪ ꓠꓯ ꓒꓯ ꓙꓰ ꓖꓴ ꓪꓴ ꓡ꓿ ꓠꓲ ꓞꓹ ꓢꓲ ꓙ ꓡ ꓠꓲ ꓞꓹ ꓠꓲ ꓞꓹ ꓠꓲ ꓞꓹ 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 ꓥꓪ ꓟꓶ ꓙꓰ ꓖꓴ ꓪ꓿